ꓮꓽ ꓙꓵ ꓢꓴ ꓔꓯ ꓧꓪꓸ ꓧꓪ ꓟꓲꓸ ꓟꓲ ꓛꓳꓼ ꓦ ꓟ 24 ꓠꓬꓲ ꓠꓬ ꓗꓳꓸ ꓓꓵꓽ ꓔꓲꓹ ꓖꓶ ꓢꓴ ꓬꓳ-ꓦ ꓑꓮꓽ ꓦꓬꓼ ꓠꓬꓲ ꓥ ꓡꓳ꓿ ꓗꓳꓸ ꓓꓵꓽ ꓔꓲꓹ ꓖꓶ ꓢꓴ ꓬꓳ-ꓦ ꓬꓲ ꓐꓹ ꓐ ꓢꓲ ꓟꓹ ꓟ ꓠꓬ ꓮꓽ ꓟꓬꓹ ꓛꓲ ꓙꓵꓻ ꓠꓲꓹ ꓙꓳˍ ꓟ ꓕꓲ ꓦꓲ ꓡ ꓞꓳ ꓥ ꓡꓳ꓿ ꓗꓳꓸ ꓓꓵꓽ ꓔꓲꓹ ꓖꓶ ꓢꓴ ꓬꓳ-ꓦ ꓬꓲ ꓐꓹ ꓐ ꓟꓲ ꓠꓬ ꓢ-ꓚ-ꓡꓲ-ꓬ ꓥ ꓢꓲ ꓬꓲ ꓟꓹ ꓟ ꓟꓲ ꓠꓬ ꓬꓲ-ꓡꓲ-ꓫꓸ-ꓑꓷ ꓥ ꓡꓳ꓿ ꓗꓳꓸ ꓓꓵꓽ ꓔꓲꓹ ꓖꓶ ꓢꓴ ꓬꓳ-ꓦ ꓬꓲ ꓟꓹ ꓟ ꓬꓲ-ꓡꓲ-ꓫꓸ-ꓑꓷ ꓠꓬ ꓞꓲ ꓮꓽ ꓟꓬꓹ ꓛꓲ ꓪꓴꓽˍ ꓟ ꓪꓴꓸ ꓠꓬꓲ ꓤ ꓠꓱ ꓟꓽ ꓪ ꓟ ꓤ ꓟꓶ ꓕꓲ ꓪꓽ ꓥ ꓡꓳ꓿ ꓕꓲ ꓠꓬꓲ ꓙꓳˍ ꓕꓯ ꓗꓳꓸ ꓓꓵꓽ ꓔꓲꓹ ꓖꓶ ꓢꓴ ꓬꓳ-ꓦ ꓬꓲ ꓐꓹ ꓐ ꓢ-ꓚ-ꓡꓲ-ꓬ ꓠꓬ ꓔꓲ ꓒ ꓕꓲ ꓪꓽ ꓥ ꓟ ꓪꓴꓸ ꓠꓬꓲ ꓪꓽ ꓘꓴ ꓦꓲ ꓗꓪ ꓪꓴ-ꓢ ꓔꓯ ꓫꓱꓸ ꓖꓶ ꓓꓳ ꓟꓳꓻ ꓔꓬ ꓕꓯ ꓞꓼ ꓐꓲ ꓢꓲꓽ ꓫꓬ ꓟ ꓦ ꓕꓲ ꓪꓽ ꓠꓬ ꓬꓲ ꓒ ꓕꓲ ꓘꓪ ꓡ ꓢꓲ ꓢ-ꓚ-ꓡꓲ-ꓬꓰꓳ ꓕꓽ ꓙꓳ ꓐꓰ ꓐꓯ ꓖꓶˍ ꓡꓳ꓿ ꓖꓳ ꓕꓯ ꓢꓲꓽ ꓫꓬ ꓟ ꓦ ꓠꓬ ꓠꓴ ꓶꓼ ꓓꓰꓽˍ ꓟ ꓪꓽ ꓘꓴ ꓘꓶꓽ ꓔꓯ ꓪꓴ-ꓢ ꓠ ꓡꓳꓹ ꓖꓶˍ ꓡꓳ ꓐꓰ ꓐꓯ ꓖꓶˍ ꓡꓳ꓿ ꓢ-ꓚ-ꓡꓲ-ꓬꓰꓳ ꓠꓴ ꓐꓱ ꓶ ꓠꓴ ꓬꓲꓼ ꓢꓲ ꓟ ꓠꓬ ꓤ ꓠꓱ ꓤ ꓕꓲ ꓪꓽ ꓦꓵꓻ ꓖꓶ ꓡ ꓥꓳ ꓐꓰ ꓐꓯ ꓖꓶˍ ꓡꓳ꓿ ꓖꓳ ꓕꓯ ꓢ-ꓚ-ꓡꓲ-ꓬ ꓠꓬ ꓥꓪ ꓦꓲ ꓢꓲ ꓟ ꓠꓬ ꓮꓽ ꓟꓬꓹ ꓛꓲ ꓞꓲ ꓪꓴꓽ ꓢꓲ ꓤ ꓠꓱ ꓥ ꓟꓲ ꓟꓽ ꓠꓬ ꓤ ꓠꓴ ꓦꓵ ꓙꓲ ꓥ ꓟꓲ ꓖꓴ ꓡꓰꓳ ꓐꓰ ꓐꓯ ꓖꓶˍ ꓡꓳ꓿ ꓖꓳ ꓕꓯ ꓢꓲꓽ ꓫꓬ ꓟ ꓦ ꓠꓬ ꓠꓴ ꓥꓪ ꓐꓯ ꓘꓶꓽ ꓔꓯ ꓟꓽ ꓙꓲˍ ꓟ ꓪꓴꓸ ꓠꓬꓲ ꓥꓪ ꓐꓯ ꓟꓸ ꓖꓶˍ ꓟ ꓓꓳꓽ ꓛꓲ ꓡ ꓟ ꓕꓲ ꓠꓬꓲ ꓗꓪ ꓛꓲ ꓠꓴ ꓠꓬ ꓠꓴ ꓫꓸ ꓪ ꓕꓱ ꓟꓽ ꓙꓲ ꓐꓰ ꓐꓯ ꓖꓶˍ ꓡꓳ꓿ ꓗꓳꓸ ꓓꓵꓽ ꓔꓲꓹ ꓖꓶ ꓢꓴ ꓬꓳ-ꓦ ꓬꓲ ꓟꓹ ꓟ ꓬꓲ-ꓡꓲ-ꓫꓸ-ꓑꓷ ꓠꓬ ꓤ ꓠꓴ ꓕꓲ ꓪꓽ ꓦꓵꓻ ꓖꓶˍ ꓡꓳ꓿ ꓬꓲ ꓠꓬꓲ ꓪꓽ ꓫꓵꓽ ꓤ ꓪꓴꓻ ꓤ ꓐꓰ ꓛꓳ ꓒꓯꓹ ꓛꓳ ꓤ ꓐꓴ ꓠꓬ ꓬꓲ ꓠꓬꓲ ꓪꓽ ꓐꓱ ꓶ ꓮꓽ ꓟꓬꓹ ꓛꓲ ꓗꓹ ꓛꓲ ꓢꓲ ꓬꓲ ꓪꓽ ꓦꓲ ꓗꓪ ꓡꓳꓸ ꓙ ꓡ ꓡꓳ꓿ ꓖꓳ ꓕꓯ ꓤ ꓠꓱ ꓤ ꓔꓯ ꓢ-ꓚ-ꓡꓲ-ꓬ ꓟꓲ ꓠꓹ ꓟ ꓐꓱ ꓶ ꓬꓲ ꓪꓽ ꓫꓵꓽ ꓤ ꓪꓴꓻ ꓤ ꓠꓬ ꓓꓴꓽ ꓙꓽ ꓗꓳ꓿ ꓖꓳ ꓕꓲ ꓙꓵꓹ ꓗꓪ ꓗꓳꓸ ꓓꓵꓽ ꓔꓲꓹ ꓖꓶ ꓢꓴ ꓬꓳ-ꓦ ꓬꓲ ꓟꓹ ꓟ ꓬꓲ-ꓡꓲ-ꓫꓸ-ꓑꓷ ꓠꓬ ꓬꓲ ꓟꓲ ꓠꓬ ꓬꓳ-ꓦ ꓥ ꓡꓳ ꓐꓰ ꓐꓯ ꓖꓶˍ ꓡꓳ꓿ ꓖꓳ ꓕꓯ ꓬꓲ ꓠꓬꓲ ꓪꓽ ꓦꓲ ꓘꓴꓽˍ ꓐꓰ ꓫꓵꓽ ꓤ ꓪꓴꓻ ꓤ ꓗꓪ ꓬꓳ-ꓦ ꓟꓲ ꓔ ꓢꓴ ꓕꓲ ꓪꓽˍ ꓟꓲ ꓟꓽ ꓙꓳ꓿ ꓖꓳ ꓡꓱ ꓥ ꓟ ꓪꓴꓸ ꓠꓬꓲ ꓬꓲ ꓪꓽ ꓠꓶꓽ ꓛꓳꓼ ꓕꓲ ꓛꓳꓼˍ ꓐꓰ ꓫꓵꓽ ꓤ ꓪꓴꓻ ꓤ ꓮꓽ ꓟꓬꓹ ꓠꓬ ꓓꓴꓽ ꓙꓽ ꓮ ꓡꓲ ꓓꓴ ꓙꓳ ꓡꓰꓳ꓿ ꓖꓳ ꓡꓱ ꓥ ꓟ ꓪꓴꓸ ꓠꓬꓲ ꓗꓳꓸ ꓓꓵꓽ ꓔꓲꓹ ꓖꓶ ꓢꓴ ꓬꓳ-ꓦ ꓬꓲ ꓐꓹ ꓐ ꓢ-ꓚ-ꓡꓲ-ꓬ ꓔꓯ ꓐꓳ ꓒꓬꓽ ꓕꓲ ꓒꓬꓽ ꓔꓯꓹ ꓢꓲ ꓬꓲ ꓤ ꓔꓯ ꓟꓲ ꓖꓶ ꓠꓹ ꓟ ꓐꓱ ꓶ ꓐꓳ ꓖꓶ ꓝꓲˍ ꓡꓳ꓿ ꓖꓳ ꓕꓯ ꓗꓳꓸ ꓓꓵꓽ ꓔꓲꓹ ꓖꓶ ꓢꓴ ꓬꓳ-ꓦ ꓬꓲ ꓐꓹ ꓐ ꓢ-ꓚ-ꓡꓲ-ꓬ ꓠꓬ ꓥꓪ ꓤ ꓟꓲ ꓠꓬ ꓬꓳ-ꓦ ꓥ ꓡꓳ ꓐꓰ ꓐꓳ ꓖꓶˍ ꓡꓳ꓿ ꓖꓳ ꓕꓲ ꓙꓵꓹ ꓗꓪ ꓗꓳꓸ ꓓꓵꓽ ꓔꓲꓹ ꓖꓶ ꓢꓴ ꓬꓳ-ꓦ ꓬꓲ ꓐꓹ ꓐ ꓢ-ꓚ-ꓡꓲ-ꓬ ꓠꓬ ꓫꓸ ꓪ ꓕꓱ ꓙꓲ ꓬꓰꓳ꓿ ꓖꓳ ꓕꓲ ꓙꓵꓹ ꓗꓪ ꓢ-ꓚ-ꓡꓲ-ꓬ ꓠꓬ ꓪꓴ-ꓢ ꓔꓯ ꓫꓱꓸ ꓖꓶ ꓓꓳ ꓟꓳˍ ꓟ ꓠꓬ ꓬꓲ-ꓢꓷ-ꓡꓰ ꓐꓴ ꓣꓳ ꓢꓲ ꓒꓽ ꓪꓴ-ꓢ ꓔꓯ ꓫꓱꓸ ꓖꓶ ꓮ ꓡꓲꓳ ꓐꓯ ꓠꓬ ꓬꓲ ꓠꓽ ꓬꓲ ꓑ ꓫꓬꓼ ꓐꓴ ꓔꓯ ꓔꓱꓹ ꓠꓬꓲ ꓡ ꓢꓲ ꓬꓲ ꓪꓽ ꓐꓱ ꓶ ꓫꓴꓹ ꓣꓴˍ ꓟ ꓟꓲꓽ ꓬꓰ ꓗꓷꓳ ꓐꓰ ꓪꓴ-ꓢ ꓔꓯ ꓫꓱꓸ ꓖꓶ ꓓꓳ ꓟꓳꓻ ꓔ ꓡꓳ꓿ ꓖꓳ ꓗꓸ ꓠꓯ ꓗꓳꓸ ꓓꓵꓽ ꓔꓲꓹ ꓖꓶ ꓢꓴ ꓬꓳ-ꓦ ꓠꓬ ꓕꓲ ꓠꓬꓲ ꓡꓰ ꓕꓲ ꓠꓬꓲ ꓪꓴꓽ ꓡ ꓟ ꓪꓴꓸ ꓠꓬꓲ ꓤ ꓠꓱ ꓤ ꓠꓬ ꓡꓯꓼ ꓫꓵ ꓪꓴꓽ ꓡ ꓢꓲ ꓦ ꓢꓯꓼ ꓙꓳ ꓡ ꓡꓳ꓿ ꓬꓲ-ꓢꓷ-ꓡꓰ ꓡ ꓞꓳ ꓔꓯ ꓟꓳꓸ ꓖꓶˍ ꓟ ꓦꓬꓼ ꓠꓬꓲ ꓟꓽ ꓛꓲ ꓡ ꓢꓲ ꓕꓽ ꓑꓳ ꓬꓲ ꓠꓬ ꓡꓲ ꓛꓲ ꓗꓪ ꓔꓬ ꓡꓳ꓿ ꓕꓱ ꓟ ꓠꓬ ꓗꓳꓸ ꓓꓵꓽ ꓔꓲꓹ ꓖꓶ ꓢꓴ ꓬꓳ-ꓦ ꓦꓵꓻ ꓡ ꓟ ꓟꓸ ꓟꓲ ꓥ ꓡꓳ꓿ ꓠ ꓠꓹ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫ ꓟꓳ ꓪ꓿